ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓡꓲ-ꓢꓴ ꓢꓯꓼ ꓚꓴ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓒꓴ ꓮꓽ ꓚꓴ ꓔꓯ ꓧꓪ ꓧꓪ ꓐꓯ ꓩꓴ ꓡ ꓥꓳ꓿ ꓠꓬꓲ ꓠꓬꓲ ꓠꓻ ꓕꓲ ꓠꓬꓲ ꓗꓪ ꓣꓳ ꓑ ꓙꓽ ꓪ ꓠꓽ ꓔ ꓟ ꓠꓬ ꓢꓲꓽ ꓫꓸ ꓕꓳ ꓶ ꓝꓲ ꓮ ꓟ ꓘꓴ ꓜꓲ ꓞꓳ ꓚ ꓟꓲ ꓢꓲꓽ ꓫꓸ ꓕꓳ ꓶ ꓗꓪ ꓟ ꓟꓷꓽ ꓠꓷꓹ ꓚ ꓢꓴ ꓐꓴ ꓚꓱꓹ ꓐꓰ ꓟꓴꓽ ꓗꓪ ꓡꓯꓼ ꓫꓴ ꓒꓳꓹ ꓥ ꓡꓳ꓿ ꓔ ꓪꓴꓸ ꓕꓲ ꓗꓪ ꓠꓬ ꓠꓬꓲ ꓠꓬꓲ ꓟ ꓢꓲꓽ ꓫꓸ ꓕꓳ ꓶ ꓝꓲ ꓔꓯ ꓟꓳꓻ-ꓢꓯꓸ ꓮ ꓢ ꓡꓰ ꓵ ꓟ ꓖꓴ ꓩꓴ ꓡ ꓥꓳ꓿ ꓢꓲꓽ ꓫꓸ ꓕꓳ ꓶ ꓝꓲ ꓔꓯ ꓠ ꓠꓹ ꓢꓴ ꓠꓬꓲ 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 ꓕꓲ ꓠꓬꓲ ꓡꓱ ꓐꓱ ꓖꓶ ꓣꓳ ꓢꓯꓼ ꓪ ꓣꓳ ꓓꓴ ꓬꓰ ꓡꓯ꓿ ꓮꓽ ꓙꓵ ꓢꓴ ꓧꓪ ꓧꓪ ꓠꓯꓸ ꓟꓲ ꓵ ꓠꓹ ꓟ ꓢꓲꓽ ꓫꓸ ꓕꓳ ꓶ ꓠꓬ ꓡꓴꓽ ꓘꓹ ꓕꓳ ꓶ 2 ꓕꓱ 36 ꓝꓲꓸ ꓝꓴ 40 ꓝꓲꓸ ꓞꓲ ꓵ ꓟ ꓖꓶ ꓥꓳ꓿ ꓝꓮꓲ ꓬꓻ-ꓫꓱ ꓕꓲ ꓪꓴ ꓢꓴ ꓩ-ꓠꓴ-ꓡꓲ ꓬꓲ ꓮꓸ ꓟꓲꓽ ꓟꓷꓽ ꓠꓷꓹ ꓝꓸ ꓟ ꓬꓻ-ꓠ ꓟꓬꓱ ꓔ ꓟ ꓞꓳ ꓟꓳꓽ ꓟ ꓕꓲ ꓣꓳ ꓔꓬ ꓡꓳ꓿ ꓬꓲ ꓔꓯ ꓚꓱꓺ ꓗꓷ ꓗꓸ ꓠꓯꓸ ꓫꓵꓽ ꓘꓳꓽ ꓗꓪ ꓬꓲ ꓤ ꓖꓴ ꓫꓵꓻ ꓢꓲ ꓬꓲ ꓠꓬ 84 ꓘꓳꓼ ꓙꓳˍ ꓟ ꓟꓴꓽ ꓛꓵꓽ ꓟ ꓟꓳꓽ ꓕꓲ ꓣꓳ ꓥ ꓡꓳ꓿ ꓖꓳ ꓡꓱ ꓥ ꓟꓲ ꓬꓲ ꓠꓽ ꓮ ꓕꓯˍ ꓟꓲ ꓢꓲꓽ ꓫꓬ ꓦꓲ ꓗꓪ ꓐꓰ ꓟꓽ ꓓꓴ ꓙꓰ ꓙꓰ ꓜꓽ ꓓꓴ ꓝꓲꓸˍ ꓟ ꓐꓰ ꓪꓽ ꓘꓴˍ ꓟ ꓡꓰ ꓟꓳꓼ ꓡꓳ ꓢ ꓘꓪ ꓪꓴ-ꓢ ꓔꓯ ꓣꓱꓽ ꓙˍ ꓡꓳ꓿ ꓖꓳ ꓕꓲ ꓙꓵꓹ ꓗꓪ ꓬꓲˍ ꓟꓲ ꓬꓲ ꓪꓽ ꓔꓬ ꓗꓪ ꓡ ꓢꓲ ꓪꓴ-ꓢ ꓔꓯ ꓫꓸ ꓟꓳ ꓢꓲ ꓠꓬꓲ ꓙꓱ-ꓣꓴ-ꓢ-ꓡꓱ ꓔꓯ ꓫꓴ ꓣꓴˍ ꓟ ꓔꓯ ꓦꓴ ꓠꓬꓹ ꓢꓴ ꓮꓽ ꓙꓵ ꓔꓯ ꓙꓱ-ꓣꓴ-ꓢ-ꓡꓱ ꓔꓯ ꓫꓴ ꓣꓴ ꓢꓴ ꓠꓬ ꓤ ꓠꓱ ꓤ ꓕꓱ ꓟ ꓥꓳ ꓐꓯ ꓖꓶˍ ꓡꓳ꓿ ꓬꓳ-ꓢꓯꓼ ꓐꓰ ꓟ-ꓡꓲ ꓠꓬ ꓢꓲ ꓒꓽ ꓙꓴꓽ ꓗ ꓗꓪ ꓐꓯ ꓔ ꓟ ꓮꓽ ꓙꓵ ꓬꓰ ꓓꓴ ꓡꓰ ꓕꓯ ꓖ-ꓡꓲ-ꓡꓲ ꓟꓵꓽ ꓬꓲ ꓪꓽ ꓞꓲ ꓛꓬ ꓡꓳ ꓒꓱ ꓠ-ꓢ-ꓡꓱ ꓗꓪ ꓬꓲꓼ ꓙꓬ ꓡꓳ꓿ ꓤ ꓠꓱ ꓤ ꓠꓬ ꓪꓴꓽ ꓡ ꓢꓲ ꓢꓯꓼ ꓙꓳ ꓡ ꓡꓳ꓿ ꓙꓽ ꓜꓲꓼ ꓠꓲꓹ ꓟꓲ ꓟꓬꓽ ꓡ ꓢꓲ ꓪꓴ-ꓢ ꓣꓱꓽ ꓛꓰ ꓬꓲ ꓔꓯ ꓐꓲ ꓞꓹ ꓡꓳ꓿ ꓕꓱ ꓟ ꓠꓬ ꓠꓲꓸ ꓟꓲ ꓵ ꓠꓹ ꓟ ꓢꓲꓽ ꓫꓬ ꓕꓳ ꓥꓳ꓿ꓪꓴ-ꓢ ꓔꓯ ꓫꓸ ꓟꓳ ꓫꓸ ꓟꓳ ꓖꓶ ꓪ ꓔꓲ ꓕꓯ ꓢꓲ ꓟ ꓪ ꓔꓲ ꓥꓳ꓿ ꓬꓲ ꓡꓯꓼ ꓐꓰ ꓠꓬ ꓪ ꓠꓬ ꓟ ꓥꓳ꓿ ꓬꓲ ꓠꓬ ꓮ ꓘꓶ ꓙꓬ ꓟ ꓥ ꓡꓳ꓿ ꓬꓲ ꓙ ꓗꓴ ꓠꓲ ꓕꓲ ꓞꓲ ꓔ ꓥꓳ꓿ ꓬꓲ ꓙ ꓗꓴ ꓠꓲ ꓗꓪ ꓢ ꓕꓱ ꓬꓲ ꓒꓬꓱ ꓗꓷ ꓡꓳ꓿ ꓟꓲ ꓠꓯ ꓔꓯ ꓟꓲ ꓬꓲ ꓚꓰ ꓗꓷ ꓡꓳ꓿ ꓟꓲ ꓟꓲ ꓬꓲ ꓔꓯ ꓞꓳ ꓢꓲ ꓟ ꓚꓰ ꓦ ꓐ ꓬꓲ ꓔꓯ ꓒꓵꓽ ꓢꓲ ꓟ ꓚ ꓬꓲ ꓙ ꓖꓴ ꓠꓲ ꓕꓲ ꓞꓲ ꓓ ꓥꓳ꓿ ꓬꓲ ꓙ ꓖꓴ ꓠꓲ ꓕꓲ ꓞꓲ ꓓ ꓥꓳ꓿ ꓕꓲ ꓞꓲ ꓕꓲ ꓑ ꓓ ꓥꓳ꓿ ꓕꓲ ꓞꓲ ꓕꓲ ꓑ ꓓ ꓥꓳ꓿ ꓬꓲ ꓙ ꓖꓴ ꓠꓲ ꓕꓲ ꓞꓲ ꓓ ꓥꓳ꓿ ꓣꓳ ꓔꓯ ꓙ ꓖꓴ ꓡꓰ ꓞꓳ ꓞ ꓕꓯ ꓣꓳ ꓔꓯ ꓬꓲ ꓡꓰ ꓚꓳ ꓙ ꓢꓲ ꓠꓬꓲ ꓕꓲ ꓠꓬꓲ ꓡꓰ ꓕꓲ ꓠꓬꓲ ꓔ ꓙ ꓡꓳ꓿ ꓣꓳ ꓪꓴ-ꓢ ꓔꓯ ꓫꓸ ꓟꓳ ꓠꓯ ꓡꓳ꓿ ꓬꓲ ꓙ ꓖꓴ ꓠꓲ ꓕꓲ ꓞꓲ ꓓ ꓥꓳ꓿ ꓬꓲ ꓙ ꓖꓴ ꓠꓲ ꓕꓲ ꓞꓲ ꓓ ꓥꓳ꓿ ꓕꓲ ꓞꓲ ꓕꓲ ꓑ ꓓ ꓥꓳ꓿ ꓕꓲ ꓞꓲ ꓕꓲ ꓑ ꓓ ꓥꓳ꓿ ꓬꓲ ꓙ ꓖꓴ ꓠꓲ ꓕꓲ ꓞꓲ ꓓ ꓥꓳ꓿ ꓝꓮꓲ ꓔ ꓢꓲ ꓠꓬꓲ ꓒꓳ-ꓡꓳ ꓬꓰ ꓟꓲ ꓡꓰ ꓐꓯ ꓟ ꓖꓴ ꓩꓴ ꓡ ꓟ ꓘꓴ ꓜꓲ ꓞꓳ ꓚ ꓟꓲ ꓚꓴ ꓔꓯ ꓠ ꓠꓹ ꓓꓴ ꓬꓰ ꓡꓯ꓿ RVA ꓡꓲ ꓢꓴ ꓢꓯꓼ ꓔꓯ ꓠ ꓡꓳꓸ ꓢꓰ ꓖꓶ ꓔꓬ ꓢꓴ ꓕꓲ ꓟꓴ ꓕꓲ ꓟꓴ ꓗꓪ ꓔꓬ ꓟ ꓮ ꓐꓹ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲ ꓝꓮꓲ ꓕꓲ ꓧꓪ ꓘꓴ ꓢꓳ ꓚ ꓟꓲ ꓗꓪ ꓐꓰ AD 230 ꓘꓳꓼ ꓕꓯ ꓘꓴ ꓢꓳ ꓔꓯ ꓬꓲꓻ ꓙ ꓗꓷ ꓢꓴ ꓮ-ꓡꓯ-ꓢꓯꓸ-ꓓꓲ-ꓬ ꓡꓳ ꓒꓱ ꓗꓪ ꓐꓰ ꓳ-ꓣꓲ-ꓙꓲ ꓚ ꓟꓲ ꓥ ꓡꓳ꓿ ꓮ-ꓡꓯ-ꓢꓯꓸ-ꓓꓲ-ꓬ ꓡꓳ ꓒꓱ ꓗꓪ ꓐꓰ ꓳ-ꓣꓲ-ꓙꓲ ꓠꓬ ꓙꓲ-ꓢꓴ ꓢꓲ ꓤ ꓐꓴ ꓔꓯ ꓙꓵꓻ ꓠꓲꓹ ꓚꓱꓹ ꓗꓪ ꓮꓽ ꓟꓬꓹ ꓛꓲ ꓬꓲꓻ ꓙ ꓗꓷ ꓢꓴ ꓕꓲ ꓣꓳ ꓥ ꓡꓳ꓿ AD 200 ꓘꓳꓼ ꓕꓯ ꓮ-ꓡꓯ-ꓢꓯꓸ-ꓓꓲ-ꓬ ꓡꓳ ꓒꓱ ꓗꓪ ꓘꓴ ꓢꓳ ꓗꓪ ꓐꓰ ꓟꓸ ꓒ ꓢꓳ ꓦꓲ ꓕꓲ ꓦꓲ ꓙꓳˍ ꓟ ꓥ ꓡꓳ꓿ ꓕꓱ ꓢꓳ ꓦꓲ ꓠꓬ ꓙꓲ-ꓢꓴ ꓢꓲ ꓤ ꓐꓴ ꓪꓴ-ꓢ ꓟꓲꓽ ꓟꓯꓻ ꓠꓹ ꓟ ꓐꓱ ꓬꓲ ꓪꓴꓸ ꓓꓽ ꓪꓴꓸ ꓒꓴ ꓗꓷˍ ꓟ ꓟꓸ ꓟꓲ ꓢꓳ ꓦꓲ ꓕꓲ ꓦꓲˍ ꓟꓲ ꓥ ꓡꓳ꓿ ꓕꓱ ꓢꓳ ꓦꓲ ꓗꓪ ꓐꓰ ꓪꓴ-ꓢ ꓢꓲꓽ ꓫꓬ ꓕꓳ ꓶ ꓘꓴ ꓢꓳ ꓚ ꓟꓲ ꓝꓮꓲ ꓖꓶ ꓕꓳ ꓶˍ ꓐꓰ ꓟꓲ ꓠꓲ ꓡ ꓞꓳ ꓞꓳ ꓙꓳ ꓚꓱꓹ ꓮꓽ ꓟꓬꓹ ꓫꓵ ꓔꓯ ꓥ ꓟꓲ ꓟꓸ ꓖꓶˍ ꓟ ꓥ ꓡꓳ꓿ ꓳ-ꓣꓲ-ꓙꓲ ꓠꓬ ꓕꓱ ꓢꓳ ꓦꓲ ꓗꓪ AD 203 ꓘꓳꓼ ꓗꓪ ꓐꓰ AD 23 ꓘꓳꓼ ꓗꓪ ꓛꓲ ꓟꓸ ꓒ ꓓꓽ ꓙꓵꓽ ꓪ ꓗꓪ ꓐꓰ ꓢꓳ ꓦꓲ ꓔꓯ ꓧꓳꓽ ꓪꓴꓸ ꓟꓶ ꓗꓷ ꓢꓴ ꓕꓲ ꓣꓳ ꓥ ꓡꓳ꓿ ꓬꓲ ꓠꓬ ꓟꓲ ꓠꓯ ꓢꓷꓸ ꓠꓲꓹ ꓕꓲ ꓒꓳꓹ ꓗꓪ ꓟꓬꓹ ꓛꓲ ꓓꓻ ꓢꓴ ꓕꓲ ꓣꓳ ꓥ ꓡꓳ꓿ ꓬꓲ ꓞꓲꓼ ꓛꓲ ꓫꓵ ꓘꓳꓼ ꓙꓳˍ ꓕꓯ ꓕꓳ ꓶ ꓟꓸ ꓖꓶ ꓢꓴ ꓕꓲ ꓣꓳ ꓥ ꓡꓳ꓿ ꓬꓲ ꓠꓬ ꓕꓳ ꓶ ꓮꓽ ꓟꓬꓹ ꓐꓳ ꓢꓴ ꓕꓲ ꓣꓳˍ ꓟꓲ ꓥ ꓡꓳ꓿ ꓖꓳ ꓡꓱ ꓥ ꓟꓲ ꓮ ꓟꓶ ꓟ ꓙꓵꓹ ꓕꓯ ꓬꓲ ꓡꓰ ꓐꓳ ꓔ ꓟ ꓕꓳ ꓶ ꓮꓽ ꓟꓬꓹ ꓡꓳꓸ ꓟꓽ ꓟꓳ꓿ ꓮꓳ-ꓣꓲ-ꓙꓲ-ꓠꓲ ꓐꓳ ꓔ ꓟ On Prayer ꓕꓳ ꓶ ꓑꓶ ꓗꓪ ꓐꓰ Our Father ꓐꓯˍ ꓟ ꓢꓲ ꓒꓽ ꓡꓲ ꓟꓸ ꓔ ꓟ ꓪꓽ ꓘꓴ ꓓꓴ ꓔꓯ ꓬꓲ ꓟꓸ ꓟꓲ ꓒꓶꓻ ꓗꓷ ꓟ ꓕꓳ ꓶ ꓑꓶ ꓠꓬ ꓟꓲ ꓓꓳꓽ ꓮꓽ ꓟꓬꓹ ꓛꓲ ꓙꓳˍ ꓟ ꓥ ꓡꓳ꓿ ꓮꓳ-ꓣꓲ-ꓙꓲ ꓠꓬ ꓬꓲ ꓪꓽ ꓡꓳ ꓒꓱ ꓗꓪ ꓘꓴ ꓞꓳ ꓔꓯ ꓧꓳꓽ ꓪꓴꓸ ꓟꓴ ꓔꓬ ꓟ ꓔꓲ ꓒ ꓓꓽ ꓔꓯ ꓟꓽ ꓢꓷꓸ ꓢꓷ ꓬꓲ ꓚꓲꓸ ꓛꓬ ꓔꓲ ꓒ ꓓꓽ ꓙꓵꓽ ꓪ ꓘꓳ ꓣꓴ ꓗꓷ ꓟ ꓥ ꓡꓳ꓿ ꓖꓳ ꓡꓱ ꓥ ꓟ ꓪꓴꓸ ꓠꓬꓲ ꓬꓲ ꓔꓯ ꓜꓱꓸ ꓖꓶˍ ꓟ ꓠꓬ ꓢꓳ ꓦꓲ ꓗꓪ ꓐꓰ ꓗ ꓓꓳ ꓗꓷ ꓟ ꓟꓲ ꓥ ꓡꓳ꓿ ꓗꓸ ꓠꓯꓸ ꓬꓲ ꓠꓬ ꓢꓲ-ꓢ-ꓣꓲ-ꓬ ꓗꓪ ꓙꓰ ꓢꓲ ꓠꓬꓲ ꓢꓲꓽ ꓫꓬ ꓕꓳ ꓶ ꓢꓳ ꓦꓲ ꓕꓲ ꓦꓲ ꓒꓴ ꓗꓷ ꓟ ꓥ ꓡꓳ꓿ ꓕꓱ ꓢꓲꓽ ꓫꓬ ꓕꓳ ꓶ ꓢꓳ ꓦꓲ ꓠꓬ ꓟꓲ ꓮꓽ ꓟꓬꓹ ꓛꓲ ꓙꓲˍ ꓟ ꓢꓳ ꓦꓲ ꓕꓲ ꓦꓲ ꓒꓬꓱꓼ ꓡ ꓟ ꓥ ꓡꓳ꓿ ꓗꓴꓷꓼ ꓗꓪ ꓙꓵꓽ ꓢꓴ ꓪꓸ ꓔꓲ ꓠꓬ ꓮꓳ-ꓣꓲ-ꓙꓲ ꓔꓯ ꓐꓱ ꓓꓴ ꓕꓳ ꓦꓲ ꓗꓪ ꓗꓷ ꓗꓷ ꓢꓲ ꓠꓬꓲ ꓬꓲ ꓔꓯ ꓮꓽ ꓘꓶꓸ ꓛꓲ ꓔꓬ ꓫꓸ ꓠꓸ ꓛꓲ ꓬꓰ ꓗꓷ ꓟ ꓟꓲ ꓥ ꓡꓳ꓿ ꓝꓮꓲ ꓬꓲ ꓔꓯ ꓝꓴꓲ ꓖꓶ ꓢꓲ ꓠꓬꓲ ꓮꓽ ꓟꓬꓹ ꓛꓲ ꓫꓸ ꓓꓴ ꓟꓶꓽ ꓓꓴ ꓬꓰˍ ꓥ ꓟꓲ ꓬꓲ ꓙꓵꓻ ꓠꓲꓹ ꓔꓯ ꓟꓽ ꓒꓳꓹ ꓬꓰ꓿ ꓮꓳ-ꓣꓲ-ꓙꓲ ꓐꓱ ꓓꓴꓽ ꓗꓪ ꓔꓬ ꓟ ꓙꓵꓹ ꓕꓯ ꓬꓲ ꓞꓲꓼ ꓛꓳꓸ ꓞꓲ ꓫꓵꓽ ꓘꓳꓼ ꓙꓳ ꓡꓰˍ ꓟ ꓥ ꓡꓳ꓿ ꓬꓲ ꓟꓽ ꓫꓵꓻˍ ꓟ ꓧꓶꓸ ꓕꓯ ꓠꓱꓼ ꓘꓳꓼ ꓕꓯ ꓐꓱ ꓓꓴꓽ ꓕꓳ ꓦꓲ ꓗꓪ ꓐꓰ ꓡꓲ ꓖꓶ ꓗꓷꓳ꓿ ꓖꓳ ꓡꓱ ꓥ ꓟꓲ ꓐꓱ ꓓꓴꓽ ꓕꓳ ꓦꓲ ꓗꓪ ꓔꓬ ꓟ ꓙꓵꓹ ꓕꓯ ꓝꓴꓲ ꓮꓽ ꓟꓬꓹ ꓛꓲ ꓖꓶˍ ꓟ ꓪꓴꓸ ꓠꓬꓲ ꓠꓻ ꓫꓵꓽ ꓑꓶꓸ ꓓꓴ ꓫꓵꓼ ꓓꓰˍ ꓟ ꓥ ꓡꓳ꓿ ꓐꓱ ꓓꓴꓽ ꓗꓪ ꓐꓰ ꓓꓳ ꓡ ꓗꓷ ꓗꓸ ꓠꓯ ꓮꓳ-ꓣꓲ-ꓙꓲ ꓠꓬ ꓠꓱꓼ ꓘꓳꓼ ꓕꓯ ꓟꓲ ꓠꓯ ꓗꓪ ꓐꓰ ꓧꓪꓽ ꓖꓳ ꓓꓱ ꓡꓳꓹ ꓬꓳ꓿ ꓮ-ꓡꓯ-ꓢꓯꓸ-ꓓꓲ-ꓬ ꓡꓳ ꓒꓱ ꓠꓬ ꓮ ꓟꓶ ꓟ ꓙꓵꓹ ꓕꓯ ꓲ-ꓙꓲ ꓗꓴꓷꓼ ꓗꓪ ꓙꓳˍ ꓟ ꓡꓳ ꓒꓱ ꓓꓽ ꓕꓲ ꓡꓳ ꓒꓱˍ ꓟꓲ ꓥ ꓡꓳ꓿ ꓛꓲ ꓡ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠꓽ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓟꓬ ꓫꓪ ꓟ ꓬꓰ ꓠꓲ ꓛꓲ ꓡ ꓥꓳ꓿ ꓖꓳ ꓕꓲ ꓙꓵꓽ ꓗꓪ ꓙ ꓥꓪ ꓟꓲ ꓧꓪ ꓟꓶ ꓟ ꓓ ꓬꓰ ꓠꓲ ꓙꓪ ꓢꓲ ꓕꓯ ꓠꓲ ꓞꓹ ꓬꓲ ꓔꓯ ꓧꓪ꓿ꓕꓱ ꓕꓲ ꓑꓹ ꓗꓪ ꓥ ꓟꓲ ꓢꓲ-ꓢꓲ-ꓡꓲ-ꓬ ꓗꓴ ꓢꓲ ꓟꓲ ꓡꓰ ꓢꓲ ꓫꓸ ꓕꓳ ꓗꓪ ꓟ ꓟꓷꓽ ꓠꓷꓹ ꓝꓸ ꓢꓴ ꓐꓴ ꓙꓴ ꓔꓯ ꓐꓯ ꓟꓽ ꓗꓷ ꓩꓴ ꓡ ꓥꓳ꓿ ꓮꓽ ꓙꓵ ꓢꓴ ꓔꓯ ꓧꓪ ꓧꓪ ꓣꓳ ꓤꓶꓻ ꓠꓯꓸ ꓗꓪ ꓕꓲ ꓧꓪ ꓧꓪ ꓗꓪ ꓒꓴ ꓫꓵ ꓚꓱꓹ ꓗꓪ ꓥ ꓟꓲ ꓧꓪ ꓗꓴꓸ ꓓꓵ ꓔꓬ ꓢ ꓓꓴ ꓕꓲ ꓒꓳꓹ ꓗꓪ ꓥ ꓟꓲ ꓟꓲ ꓠꓯ ꓞꓳ ꓤ ꓐꓴ ꓐꓰ ꓙ ꓡꓯꓽ ꓘꓳˍ ꓟ ꓗꓪ ꓥ ꓟꓲ ꓦ ꓕꓲ ꓒꓳꓹ ꓗꓪ ꓥ ꓟꓲ ꓣꓳ ꓐꓱ ꓶ ꓪꓴꓸ ꓓꓵ ꓡꓰ ꓕꓯ ꓟꓽ ꓑꓶꓸ ꓗꓪ ꓞꓲ ꓞꓳ ꓤ ꓟꓲꓽ ꓙꓬ ꓗꓪ ꓔꓳ ꓙꓰ ꓟꓽ ꓐ ꓡ ꓗꓪ ꓞꓲ ꓫꓸ ꓙꓵ ꓓꓴ ꓔꓳꓹ ꓜꓳꓽ ꓡ ꓕꓯ ꓣꓳ ꓠꓬ ꓖꓳ ꓟ ꓔꓯ ꓮ ꓡꓲ ꓬꓲ ꓠꓯꓹ ꓡ꓿ ꓠꓲꓹ ꓫꓸ ꓟꓬ ꓫꓸ ꓟ ꓠꓲꓹ ꓟ ꓙ ꓪ ꓟ ꓘꓴ ꓗꓪ ꓟꓽ ꓠꓽ ꓠ ꓞꓰꓻ ꓓꓵ ꓡꓰ ꓔꓬ ꓠꓬꓲ ꓣꓳ ꓔꓯ ꓖꓳ ꓓꓳ ꓖꓶ ꓐ ꓡ ꓢꓴ ꓔꓯ ꓥꓳꓽ ꓡꓳ ꓔꓬ ꓡ꓿ ꓟꓽ ꓥ ꓠꓬ ꓫꓸ ꓓꓴ ꓖꓳ ꓟ ꓔꓯ ꓡꓰ ꓪꓳꓽ ꓫꓳ ꓔ ꓢꓲ ꓡ ꓠꓹ ꓟ ꓤꓶꓻ ꓐꓱ ꓶ ꓫꓸ ꓔꓬ ꓝꓲ ꓠꓯ ꓡ꓿ ꓣꓳ ꓡꓰ ꓐꓰ ꓫꓸ ꓓꓴ ꓟꓽ ꓟꓬꓽ ꓢꓴ ꓐꓴ ꓔꓯ ꓡꓰ ꓝꓴꓲ ꓓꓰꓽ ꓢꓲ ꓠꓲꓹ ꓜꓳ ꓔꓬ ꓡ꓿ ꓫꓸ ꓙꓵ ꓔꓳꓹ ꓜꓳꓽ ꓔꓬ ꓥ ꓟꓲ ꓟꓽ ꓡꓳꓸ ꓙ ꓖꓶ ꓟ ꓪꓴ-ꓢ ꓔꓯ ꓡꓰ ꓠꓲꓹ ꓟ ꓠꓻ ꓢꓲ ꓫꓸ ꓙꓵ ꓓꓴ ꓬꓲ ꓘꓴꓽ ꓗꓪ ꓡꓰ ꓞꓳ ꓜꓳꓽ ꓔꓬ ꓠꓯ ꓡ꓿ ꓖꓳ ꓡꓱ ꓢꓲ ꓫꓸ ꓙꓵ ꓓꓴ ꓖꓳ ꓟ ꓠꓬ ꓕꓲ ꓘꓳꓼ ꓠꓬꓲ ꓘꓳꓼ ꓡꓰ ꓟꓲ ꓟꓽ ꓠꓽ ꓗꓷ ꓥꓪ ꓘꓳꓼ ꓛꓳꓼ ꓘꓳꓼ ꓙꓳ ꓡꓯꓸ ꓟꓲ ꓟꓽ ꓓ ꓡꓰ ꓗꓴꓸ ꓘꓳꓼ ꓞꓲ ꓘꓳꓼ ꓟꓽ ꓞꓲ ꓔꓳꓹ ꓜꓳꓽ ꓡ ꓕꓯ ꓠꓲꓹ ꓟ ꓙ ꓡꓰ ꓢꓲ ꓚꓲ ꓛꓬ ꓢꓯꓼ ꓟꓬ ꓔꓯ ꓚꓲ ꓛꓬ ꓡꓰ ꓢꓰꓼ ꓗꓷ ꓠꓹ ꓟ ꓓꓵꓽ ꓙ ꓟꓶˍ ꓥ ꓟꓽ ꓢꓲ ꓕꓱ ꓡꓱ ꓬꓲ ꓞꓲ ꓘꓳꓼ ꓟꓽ ꓞꓲ ꓫꓸ ꓙꓵ ꓔꓬ ꓟ ꓠꓯꓸ ꓗꓪ ꓐꓰ ꓡꓲ ꓙꓰ ꓐ ꓡ ꓠꓹ ꓟ ꓐꓱ ꓶ ꓮꓽ ꓟꓬꓹ ꓚꓴ ꓗꓪ ꓐꓰ ꓢꓯꓼ ꓕꓵꓼ ꓔꓬ ꓟ ꓤ ꓟꓶ ꓤ ꓗꓳ ꓕꓲ ꓣꓳ ꓬꓲ ꓟꓬꓱ ꓔꓯ ꓠꓬ ꓟꓽ ꓐꓳ ꓝꓲ ꓔ꓿ ꓖꓳ ꓡꓱ ꓥ ꓟꓲ ꓤ ꓟꓶ ꓤ ꓗꓳ ꓕꓲ ꓣꓳ ꓔꓯ ꓟ-ꓕꓲ ꓕꓳ ꓶ 9 ꓕꓱ 20 ꓝꓲ ꓗꓪ ꓐꓰ 22 ꓝꓲ ꓗꓪ ꓛꓲ꓾ ꓟ-ꓘꓳ ꓕꓳ ꓶ 5 ꓕꓱ 25 ꓝꓲ ꓗꓪ ꓐꓰ 34 ꓝꓲ ꓗꓪ ꓛꓲ꓾ ꓡꓴꓽ ꓘꓹ ꓕꓳ ꓶ 8 ꓕꓱ 43 ꓝꓲ ꓗꓪ ꓐꓰ 48 ꓝꓲ ꓗꓪ ꓐꓳ ꓔ ꓡꓳ꓿ ꓖꓳ ꓡꓱ ꓠꓬꓲ ꓤ ꓟꓶ ꓤ ꓗꓳ ꓕꓲ ꓣꓳ ꓬꓲ ꓟꓸ ꓟꓲ ꓔꓯ ꓐꓲ ꓐꓲ ꓜꓲꓼ ꓜꓲꓼ ꓐꓳ ꓟꓸ ꓖꓶ ꓔ ꓟ ꓟ-ꓘꓳ ꓕꓳ ꓶ 5 ꓕꓱ 25 ꓝꓲ ꓗꓪ ꓐꓰ 34 ꓝꓲ ꓗꓪ ꓐꓰ ꓣꓳ ꓢꓳ ꓣꓴ ꓓꓴ ꓬꓲ ꓡꓯ꓿ ꓟ-ꓘꓳ ꓕꓳ ꓶ 5 ꓕꓱ 25 ꓝꓲ ꓗꓪ ꓖꓳ ꓗꓪ ꓫꓵꓽ ꓜꓲ ꓓꓳ ꓠꓬꓲ 12 ꓠꓬꓲ ꓘꓳꓼ ꓠꓻ ꓔꓬ ꓢꓴ ꓤ ꓟꓶ ꓤ ꓕꓲ ꓣꓳ ꓙꓳˍ ꓡꓳ ꓐꓰ ꓑꓯꓹ ꓔ ꓡꓳ꓿ ꓖꓳ ꓕꓲ ꓠꓬꓲ ꓖꓳ ꓕꓲ ꓙꓵꓹ ꓕꓯ ꓙꓲ-ꓣꓴ ꓠꓬ ꓬꓲ ꓮꓸ ꓟꓲ ꓮꓽ ꓘꓶꓸ ꓠꓻ ꓔꓬ ꓟ ꓑꓶꓸ ꓓꓴ ꓠꓻ ꓫꓸ ꓗꓷ ꓠꓹ ꓟ ꓬꓰ-ꓢꓴ ꓔꓯ ꓓꓰꓽˍ ꓕꓯ ꓬꓰ-ꓢꓴ ꓠꓬ ꓙꓲ-ꓣꓴ ꓔꓯ ꓞꓳ ꓙꓰ ꓔꓬ ꓟ ꓙꓵꓹ ꓫꓵꓽ ꓜꓲ ꓓꓳ ꓠꓬꓲ ꓠꓻ ꓔꓬ ꓟ ꓤ ꓟꓶ ꓤ ꓥ ꓟꓲ ꓬꓰ-ꓢꓴ ꓐꓰ ꓟꓽ ꓶꓻ ꓟ ꓗꓪ ꓔꓬ ꓟ ꓕꓲ ꓙꓵꓽ ꓥ ꓡꓳ꓿ ꓤ ꓟꓶ ꓤ ꓖꓳ ꓕꓲ ꓣꓳ ꓟ ꓬꓲꓻ ꓤꓶꓽ ꓠꓬ 12 ꓠꓬꓲ ꓘꓳꓼ ꓡꓱꓸꓼ ꓫꓵꓻ ꓢꓴ ꓕꓲ ꓣꓳˍ ꓡꓰ ꓐꓰ ꓫꓸ ꓙꓵ ꓜꓲꓽ ꓗꓳꓸ ꓡ ꓢꓴ ꓥ ꓡꓳ꓿ ꓞꓲꓼ ꓜꓳ ꓡ ꓟ ꓤ ꓟꓶ ꓤ ꓐꓴ ꓐꓱ ꓶ ꓦ ꓐ ꓕꓲ ꓟ ꓕꓲ ꓧꓪꓹ ꓗꓪ ꓫꓵꓽ ꓝꓲ ꓡ ꓟ ꓠꓬ ꓬꓲ ꓜꓳꓽ ꓥ ꓡꓳ꓿ ꓖꓳ ꓡꓱ ꓐꓯ ꓥ ꓟꓲ ꓬꓲ ꓙꓵꓹ ꓞꓲ ꓡ ꓕꓯ ꓟꓬꓽ ꓡꓰ ꓠꓲꓸ ꓡꓬ ꓠꓬ ꓧꓪꓽ ꓗꓴꓸ ꓓꓵ ꓔꓬ ꓟ ꓝꓲ ꓟ ꓠꓲꓹ ꓟ ꓦꓶ ꓡ ꓢ ꓟ ꓖꓳ ꓓꓱ ꓖꓳ ꓟꓲ ꓘꓳꓼ ꓠꓹ ꓟ ꓕꓱ ꓡꓱ ꓫꓵꓽ ꓠꓽ ꓒꓬꓱꓼ ꓡ ꓟ ꓥ ꓡꓳ꓿ ꓖꓳ ꓡꓱ ꓥ ꓟꓲ ꓫꓵꓽ ꓜꓲꓻˍ ꓟ ꓙꓵꓹ ꓗꓴꓸ ꓙꓰˍ ꓕꓯ ꓖꓳ ꓓꓱ ꓗꓪ ꓡꓳ ꓡꓰ ꓢꓲ ꓔꓬ ꓢ ꓡ ꓟ ꓟꓲ ꓥ ꓡꓳ꓿ ꓖꓳ ꓡꓱ ꓐꓯ ꓥ ꓟꓲ ꓢꓲ ꓫꓸ ꓕꓳ ꓕꓱ ꓟ ꓗꓪ ꓓꓻˍ ꓟ ꓤ ꓟꓶ ꓤ ꓐꓱ ꓶ ꓠꓽ ꓬꓲ ꓔꓯ ꓫꓵꓽ ꓜꓲꓻˍ ꓟ ꓠꓬ ꓕꓲ ꓠꓬꓲ ꓠꓬꓲ ꓠꓬꓲˍ ꓡꓯꓽ ꓟꓲ ꓟꓽ ꓠꓽ ꓡꓰ ꓕꓲ ꓘꓳꓼ ꓠꓬꓲ ꓘꓳꓼ ꓙꓳ ꓡ ꓥ ꓟꓲ ꓠꓻ ꓖꓳ ꓟ ꓟꓽ ꓓ ꓡꓰ ꓡꓰ ꓐꓰ 12 ꓠꓬꓲ ꓘꓳꓼ ꓙꓳ ꓡ ꓗꓷꓳ ꓐꓰ ꓑꓯꓹ ꓔ ꓡꓳ꓿ ꓖꓳ ꓟ ꓑꓶꓸ ꓓꓴ ꓬꓲ ꓤꓶꓻ ꓠꓬ ꓫꓴꓻ ꓐꓰ ꓑꓯꓹ ꓟꓽ ꓠ ꓥ ꓟꓲ ꓟꓳ-ꓫꓲ ꓬꓲ ꓙꓵꓽ ꓗ ꓗꓪ ꓫꓵꓽ ꓜꓲ ꓔꓬ ꓟ ꓤ ꓟꓶ ꓤ ꓕꓲ ꓣꓳ ꓔꓯ ꓟꓽ ꓢꓲꓽ ꓫꓬ ꓐꓰ ꓑꓯꓹ ꓔ ꓠꓬꓲ ꓤ ꓟꓶ ꓤ ꓖꓳ ꓕꓲ ꓣꓳ ꓐꓱ ꓶ ꓠꓬ ꓕꓲ ꓠꓬꓲ ꓡꓰ ꓟꓽ ꓢꓲꓽ ꓫꓬ ꓟ ꓗꓷ ꓡꓰ ꓠꓬꓲ ꓞꓳ ꓤ ꓟꓲꓽ ꓙꓬ ꓗꓪ ꓟꓲ ꓓꓳ ꓙꓰ ꓟꓽ ꓓ꓿ ꓞꓳ ꓤ ꓐꓴ ꓐꓰˍ ꓟꓲ ꓟꓽ ꓪ ꓔ꓿ ꓖꓳ ꓡꓱ ꓗꓷ ꓡꓰ ꓠꓬ ꓬꓲ ꓤꓶꓻ ꓗꓪ ꓗꓸ ꓛꓲ ꓓꓴˍ ꓟꓲ ꓒꓲꓼ ꓡꓰˍ ꓟ ꓠꓬ 12 ꓠꓬꓲ ꓘꓳꓼ ꓙꓳ ꓡ ꓗꓷ ꓟ ꓥ ꓡꓳ꓿ ꓬꓲ ꓤꓶꓻ ꓗꓪ ꓗꓸ ꓛꓲ ꓓꓴ ꓒꓲꓼ ꓡꓰˍ ꓕꓯ ꓠꓽ ꓤꓶꓻ ꓫꓵꓻ ꓔꓬ ꓟ ꓟꓲ 12 ꓠꓬꓲ ꓘꓳꓼ ꓙꓳ ꓡꓰꓳ ꓐꓰ ꓑꓯꓹ ꓓꓻ ꓟ ꓥ ꓡꓳ꓿ ꓬꓲ ꓠꓬ 12 ꓠꓬꓲ ꓘꓳꓼ ꓡꓱꓸꓼ ꓫꓵꓽ ꓜꓲ ꓠꓻ ꓔꓯ ꓫꓬꓹ ꓔꓬ ꓥ ꓟꓲ ꓟꓽ ꓓ ꓡꓰ ꓠꓯ ꓞꓲꓼ ꓫꓬꓹ ꓢꓴ ꓮꓽ ꓙꓵ ꓔꓯ ꓟꓳꓸ ꓖꓶˍ ꓥ ꓟꓲ ꓟꓽ ꓓ ꓡꓰ ꓬꓲ ꓔꓯ ꓙꓳˍ ꓟ ꓮꓽ ꓙꓵ ꓖꓴ ꓡꓰˍ ꓥ ꓟꓲ ꓬꓲ ꓠꓻ ꓠꓬ ꓟꓽ ꓓ ꓡꓰ ꓐꓰ ꓟ-ꓗꓴ ꓕꓳ ꓶ 5 ꓕꓱ 26 ꓝꓲ ꓗꓪ ꓑꓯꓹ ꓔ ꓡꓳ꓿ ꓠꓻ ꓥ ꓟꓲ ꓬꓲ ꓐꓶ ꓠ ꓡ ꓩꓴˍ ꓟꓲ ꓮꓽ ꓟꓬꓹ ꓖꓴ ꓡꓰˍ ꓕꓯ ꓬꓲ ꓤꓶꓻ ꓠꓬ ꓢꓯꓸ ꓔꓬ ꓥ ꓟꓲ ꓫꓬꓻ ꓟ ꓐꓰ ꓕꓲ ꓡꓰ ꓗꓷ ꓡꓰꓳ꓿ ꓬꓲ ꓐꓱ ꓶ ꓥꓳ ꓡꓳꓸ ꓓꓴ ꓟꓽ ꓙꓳ ꓗꓷ ꓡꓰ ꓔꓬ ꓕꓯ ꓞꓳ ꓤ ꓮꓽ ꓟꓬꓹ ꓐꓴ ꓡꓰ ꓟꓷꓽ ꓠꓷꓹ ꓝꓸ ꓢꓴ ꓕꓲ ꓣꓳ ꓥꓳ ꓐꓰ ꓐꓯ ꓔꓬ ꓟ ꓢꓲ ꓒꓽ ꓬꓰ-ꓢꓴ ꓓꓳꓽ ꓔꓯ ꓤ ꓟꓶ ꓤ ꓖꓳ ꓕꓲ ꓣꓳ ꓑ ꓙꓽ ꓡꓰꓳ꓿ ꓡ ꓞꓳ ꓖꓳ ꓕꓲ ꓣꓳ ꓠꓬ ꓟꓶꓽ ꓛꓱꓼ ꓟ ꓬꓲ ꓤ ꓔꓯ ꓟꓲ ꓢꓯꓸ ꓬꓲꓼ ꓡ ꓝꓲ ꓟꓽ ꓑ ꓙꓽ ꓢꓴ ꓠꓬꓲ ꓟꓽ ꓟꓳꓻ ꓢꓴ ꓔꓯ ꓫꓬꓹ ꓖꓶ ꓢꓴ ꓔ ꓟꓽ ꓩꓴ ꓓꓲ ꓢꓴ ꓔꓯ ꓟꓲ ꓫꓬꓻ ꓡꓰ ꓝꓲ ꓢꓴ ꓠꓲꓽ ꓜꓶꓽ ꓞꓹ ꓢꓴ ꓔꓯ ꓥ ꓟꓲ ꓠꓲꓽ ꓖꓼ ꓓꓳ ꓖꓶ ꓕꓱ ꓟꓬ ꓫꓵꓽ ꓓꓵꓽ ꓙꓽ ꓟꓶ ꓓꓴ ꓬꓲꓹ ꓖꓶ ꓐ ꓡ ꓟ ꓢꓲ ꓒꓽ ꓬꓰ-ꓢꓴ ꓓꓳꓽ ꓔꓯ ꓮ ꓕꓯ ꓟꓲ ꓑ ꓙꓽ ꓡ ꓕꓯ ꓬꓲ ꓠꓲꓹ ꓟ ꓗꓪ ꓥꓪ ꓠꓽ ꓬꓲ ꓐꓬꓱ ꓞꓶꓽ ꓟꓶꓽ ꓗꓪ ꓫꓱꓹ ꓟꓶˍ ꓕꓲ ꓖꓼ ꓓꓻ ꓡꓰˍ ꓥꓳ ꓐꓰ ꓓꓵꓽ ꓙꓽ ꓟꓶ ꓡꓰꓳ ꓙꓳ꓿ ꓬꓲ ꓖꓳ ꓡꓱ ꓥꓳ ꓡꓳꓸ ꓔ ꓟ ꓬꓲ ꓙꓵꓻ ꓞꓲ ꓡ ꓥ ꓟꓲ ꓙꓵꓻ ꓙꓵꓻ ꓡꓯꓼ ꓕꓲ ꓬꓰ ꓠꓹ ꓟ ꓠꓽ ꓟꓽ ꓢ ꓐꓷ꓿ ꓢꓲ ꓒꓽ ꓬꓰ-ꓢꓴ ꓙꓵꓻ ꓔꓬ ꓟ ꓗꓪ ꓢꓲ ꓒꓽ ꓬꓰ-ꓢꓴ ꓚ ꓖꓶ ꓡ ꓟ ꓔꓯ ꓠꓽ ꓠꓹ ꓠꓲꓹ ꓫꓵ ꓢꓴ ꓑ ꓫꓬꓼ ꓐꓴ꓾ ꓠꓻ ꓓꓻ ꓡꓰ ꓠꓲꓹ ꓫꓵ ꓢꓴ ꓐꓴ꓾ ꓢꓲ ꓒꓽ ꓬꓰ-ꓢꓴ ꓔꓯ ꓕꓱ ꓟ ꓠꓬ ꓮ ꓡꓲ ꓫꓵꓽ ꓡ ꓞꓳ ꓥ ꓡ ꓐꓰ ꓐꓯ ꓢꓲ ꓢꓷꓸ ꓠꓲꓹ ꓫꓵ ꓢꓴ ꓐꓴ꓾ ꓕꓱ ꓟꓬ ꓠꓬ ꓢꓲ ꓒꓽ ꓬꓰ-ꓢꓴ ꓗꓳ ꓡꓳ ꓗꓪ ꓒ ꓐꓲ ꓔꓬ ꓠꓬꓲ ꓢꓲ ꓒꓽ ꓬꓰ-ꓢꓴ ꓔꓯ ꓕꓲ ꓪꓽ ꓠꓹ ꓟ ꓠꓽ ꓟꓽ ꓢ ꓟ ꓥ ꓡꓳ꓿ ꓟꓬ ꓢꓶꓽ ꓠꓬꓲ ꓟꓽ ꓟꓳꓻ ꓢꓴ ꓡꓰ ꓐꓰ ꓓ-ꓪꓵ ꓬꓲ ꓤꓽꓳ ꓥꓪ ꓔꓯ ꓫꓱꓸ ꓤ ꓡꓯ ꓐꓰ ꓘꓴ ꓢꓲˍ ꓟꓲ ꓬꓲꓼ ꓟꓽ ꓐ ꓡ ꓢꓴ ꓥ ꓠꓬꓲ ꓞꓳ ꓜꓴꓻ ꓮꓽ ꓟꓬꓹ ꓣꓳ ꓔꓯ ꓑꓵꓺ ꓙꓰ ꓢꓲ ꓢꓲ ꓒꓽ ꓬꓰ-ꓢꓴ ꓔꓬ ꓗꓪ ꓛꓲ ꓬꓰ ꓠꓹ ꓟ ꓠꓬ ꓤ ꓟꓶ ꓤ ꓖꓳ ꓕꓲ ꓣꓳ ꓐꓱ ꓶ ꓮꓽ ꓘꓶꓻ ꓫ ꓟ ꓥ ꓡꓳ꓿ ꓫꓵꓽ ꓜꓲ ꓔꓬ ꓟ ꓤ ꓟꓶ ꓤ ꓠꓬ ꓟꓽ ꓢꓲ ꓫꓸ ꓠꓬꓲ ꓞꓳ ꓤ ꓐꓴ ꓗꓳ ꓡꓳ ꓗꓪ ꓔꓬ ꓟꓽ ꓠꓽ ꓠꓬꓲ ꓬꓲ ꓠꓬ ꓬꓲ ꓒꓬꓱꓼ ꓟꓬ ꓔꓯ ꓑꓲꓸ ꓔ ꓢꓲ ꓘꓳ ꓫꓱ ꓫꓱ ꓔꓬ ꓪ ꓢꓴ ꓥ ꓠꓬꓲ ꓢꓴ ꓑ ꓙꓽ ꓡꓰ ꓠꓯꓹ ꓟꓲ ꓘꓴ ꓟꓽ ꓐ ꓡ ꓢꓴ ꓕꓲ ꓣꓳ ꓥ ꓡꓳ꓿ ꓗꓳ ꓡꓱ ꓥ ꓟꓲ ꓬꓲ ꓠꓬ ꓬꓲ ꓠꓻ ꓓꓻ ꓡꓰ ꓠꓲꓹ ꓫꓵˍ ꓟꓽ ꓑꓶꓸ ꓓꓴ ꓞꓳ ꓜꓴꓻ ꓘꓴꓽ ꓗꓪ ꓐꓵ ꓓꓵꓽ ꓙꓰ ꓢꓲ ꓡꓳꓹ ꓬꓰ ꓕꓯ ꓬꓲ ꓠꓬ ꓢꓲ ꓒꓽ ꓬꓰ-ꓢꓴ ꓬꓲ ꓐꓵ ꓞꓶꓽ ꓟꓶ ꓔꓯ ꓕꓲ ꓐ ꓡ ꓖꓴ꓿ ꓕꓶꓻ ꓞꓹ ꓟ ꓬꓲ ꓙꓵꓻ ꓠꓲꓹ ꓑꓶꓸ ꓓꓴ 12 ꓘꓳꓼ ꓡꓱꓸꓼ ꓫꓵꓽ ꓜꓲ ꓓꓳ ꓔꓬ ꓟ ꓟꓲ ꓞꓼ ꓐꓰ ꓠꓻ ꓡꓰ ꓢꓲ ꓬꓲ ꓖꓳ ꓓꓱ ꓗꓪ ꓠꓻ ꓓꓻ ꓡꓰꓳ ꓐꓰ ꓚꓬꓹ ꓪ ꓡꓰꓳ꓿ ꓖꓳ ꓕꓯ ꓢꓲ ꓒꓽ ꓬꓰ-ꓢꓴ ꓥ ꓟꓲ ꓬꓲ ꓖꓳ ꓓꓱ ꓗꓪ ꓐꓰ ꓪꓽ ꓠꓬꓲˍ ꓟ ꓢꓯꓼ ꓓꓳ ꓙꓰˍ ꓟ ꓔꓯ ꓞꓼ ꓐꓰ ꓚꓬꓹ ꓪ ꓡꓰ ꓠꓬꓲ ꓞꓳ ꓜꓴꓻ ꓗꓳ ꓡꓳ ꓗꓪ ꓔꓲꓸ ꓒꓳꓹ ꓢꓲ ꓮꓽ ꓟ ꓡꓰ ꓥꓪ ꓐꓵ ꓞꓶꓽ ꓗꓪ ꓫꓱꓹ ꓗꓷ ꓡ ꓐꓰ ꓠꓽ ꓠꓬꓲˍ ꓡꓳ꓿ ꓖꓳ ꓕꓯ ꓬꓲ ꓛꓳꓽ ꓒꓯꓹ ꓐꓴ ꓡꓰ ꓬꓲ ꓔꓯ ꓞꓳ ꓜꓴꓻ ꓞꓳ ꓟꓯꓼ ꓠꓴ ꓔꓯ ꓕꓳꓽ ꓞꓹ ꓟ ꓠꓴ ꓢꓷꓸˍ ꓡꓳ꓿ ꓕꓱ ꓘꓶꓻ ꓟꓬꓽˍ ꓟ ꓞꓳ ꓜꓴꓻ ꓗꓳ ꓡꓳ ꓗꓪ ꓠꓴ ꓔꓯ ꓫꓱꓹ ꓗꓷ ꓢꓴ ꓮꓽ ꓟ ꓥ ꓟ ꓮ ꓡꓲ ꓢꓷꓸ ꓓꓻ ꓢꓰꓽ ꓐꓯ ꓡꓳ꓿ ꓖꓳ ꓡꓱ ꓥ ꓟꓲ ꓢꓲ ꓒꓽ ꓬꓰ-ꓢꓴ ꓠꓽ ꓬꓲ ꓔꓯ ꓫꓱꓹ ꓢꓴ ꓔꓯ ꓢꓷꓸ ꓡꓰ ꓠꓹ ꓟ ꓚꓳ ꓡꓳ ꓡꓳ ꓡꓳꓸ ꓠꓬꓲˍ ꓡꓳ ꓐꓰ ꓟ-ꓘꓳ ꓕꓳ ꓶ 5 ꓕꓱ 30 ꓝꓲꓸ ꓗꓪ ꓐꓰ 32 ꓝꓲꓸ ꓗꓪ ꓐꓯ ꓔ ꓡꓳ꓿ ꓚꓵ ꓚꓵ ꓤ ꓟꓶ ꓤ ꓖꓳ ꓕꓲ ꓣꓳ ꓔꓯ ꓫꓵꓻ ꓜꓲ ꓠꓸ ꓗꓪ ꓐꓰ ꓓꓻ ꓡꓰ ꓝꓲ ꓢꓴ ꓢꓲ ꓒꓽ ꓬꓰ-ꓢꓴ ꓠꓬ ꓬꓲ ꓔꓯ ꓮꓽ ꓟ ꓫꓱꓹ ꓗꓷ ꓟ ꓔꓯ ꓢꓷꓸˍ ꓥ ꓟꓲ ꓤ ꓟꓶ ꓤ ꓔꓯ ꓞꓳ ꓤ ꓐꓴ ꓟꓲꓽ ꓙꓬ ꓗꓪ ꓓꓳ ꓡ ꓠꓹ ꓟ ꓐꓯ ꓖꓶˍ ꓟ ꓠꓬ ꓬꓲ ꓔꓶ ꓙꓴ ꓮꓽ ꓟꓬꓹ ꓙꓳˍ ꓡꓳ꓿ ꓠꓽ ꓐ ꓕꓲ ꓤ ꓟꓶ ꓤ ꓠꓬ ꓟꓽ ꓢꓲ ꓫꓸ ꓢꓴ ꓕꓲ ꓣꓳˍ ꓡꓰ ꓐꓰ ꓮꓽ ꓟꓬꓹ ꓘꓳꓼ ꓗꓷ ꓡꓰˍ ꓟ ꓗꓪ ꓐꓰ ꓮ ꓟꓶ ꓕꓯ ꓠꓬ ꓬꓲ ꓠꓻ ꓓꓻ ꓡꓰ ꓢꓲ ꓢꓲ ꓫꓸ ꓢꓴ ꓕꓲ ꓣꓳ ꓒꓬꓱꓼ ꓡ ꓗꓷ ꓟ ꓔꓯ ꓡ ꓞꓳ ꓮꓽ ꓟꓬꓹ ꓔꓯ ꓢꓷꓸ ꓡꓰ ꓝꓲ ꓠꓲꓹ ꓫꓵˍ ꓟ ꓠꓬꓲ ꓤ ꓟꓶ ꓤ ꓠꓬ ꓢꓲ ꓒꓽ ꓬꓰ-ꓢꓴ ꓬꓲ ꓐꓵ ꓞꓶꓽ ꓟꓶ ꓔꓯ ꓫꓱꓹ ꓗꓷ ꓕꓲ ꓗ ꓓꓻ ꓡꓰˍ ꓥꓳ ꓐꓰ ꓓꓵꓽ ꓙꓽ ꓔ ꓟ ꓑꓶꓸ ꓓꓴ ꓠꓻ ꓓꓻ ꓡꓰ ꓝꓲˍ ꓟ ꓬꓲ ꓪꓽ ꓠꓬꓲ ꓓꓴ ꓠꓬ ꓢꓲ ꓒꓽ ꓬꓰ-ꓢꓴ ꓬꓲ ꓐꓵ ꓞꓶꓽ ꓗꓪ ꓓꓻˍ ꓟ ꓟꓽ ꓥ ꓥ ꓬꓲ ꓙꓵꓻ ꓠꓲꓹ ꓑꓶꓸ ꓓꓴ ꓓꓳ ꓡ ꓡꓳ ꓐꓯ ꓟ ꓔꓯ ꓢꓷꓸ ꓡꓰ ꓝꓲ ꓠꓲꓹ ꓫꓵˍ ꓟ ꓠꓽ ꓑ ꓢ ꓟꓽ ꓢꓲ ꓫꓸ ꓟ ꓤ ꓟꓶ ꓤ ꓕꓲ ꓣꓳ ꓕꓲ ꓕꓲ ꓗꓷ ꓫꓱꓹ ꓗꓷ ꓕꓲ ꓗ ꓟꓽ ꓢꓲꓽ ꓫꓬ ꓢꓴ ꓒꓬꓱꓼ ꓡꓰˍ ꓟ ꓟꓽ ꓥ ꓐꓯ ꓟ ꓔꓯ ꓗꓳ ꓡꓳ ꓗꓪ ꓔꓬ ꓟ ꓬꓴ-ꓔ ꓡ ꓞꓳ ꓮꓽ ꓟꓬꓹ ꓔꓯ ꓢꓷꓸ ꓡꓰ ꓝꓲ ꓠꓲꓹ ꓫꓵˍ ꓟ ꓑꓶꓸ ꓓꓴ ꓥ ꓡꓳ꓿ ꓖꓳ ꓟ ꓑꓶꓸ ꓓꓴ ꓥꓪ ꓔꓯ ꓮꓽ ꓟ ꓫꓱꓹ ꓗꓷ ꓡ ꓐꓰ ꓠꓽ ꓠꓬꓲˍ ꓟ ꓥ ꓡꓳ꓿ ꓡꓱ ꓬꓲ ꓕꓳ ꓶ 15 ꓕꓱ 19 ꓝꓲ ꓗꓪ ꓐꓰ 28 ꓝꓲ ꓗꓪ ꓠꓻ ꓑꓶꓸ ꓓꓴ ꓥ ꓟꓲ ꓦ ꓚꓳ ꓔꓬ ꓕꓯ ꓥ ꓟꓲ ꓫꓵꓽ ꓬꓲꓻ ꓔꓬ ꓟ ꓤ ꓟꓶ ꓤ ꓕꓲ ꓣꓳ ꓔꓯ ꓟꓽ ꓞꓲ ꓫꓬ ꓐꓰ ꓐꓯ ꓔ ꓟ ꓑꓶꓸ ꓓꓴ ꓤ ꓟꓶ ꓤ ꓖꓳ ꓕꓲ ꓣꓳ ꓔꓯ ꓟꓽ ꓕꓲ ꓪ ꓡꓰ ꓠꓹ ꓟ ꓬꓴ-ꓔ ꓡ ꓞꓳ ꓐꓴ ꓠꓬ ꓮꓽ ꓘꓶꓸ ꓤ ꓟꓳˍ ꓟ ꓥ ꓡꓳ꓿ ꓖꓳ ꓟ ꓡꓰ ꓟꓽ ꓞꓲ ꓖꓳ ꓡꓱ ꓒꓬꓱꓼ ꓔꓬ ꓟ ꓤ ꓟꓶ ꓤ ꓡꓰ ꓕꓲ ꓗꓷ ꓟ ꓮꓽ ꓙꓵˍ ꓟꓲ ꓟꓽ ꓢꓲꓽ ꓟꓽ ꓫꓬ ꓗꓷ ꓡꓰˍ ꓡꓳ ꓐꓰ ꓐꓯ ꓔ ꓠꓬꓲ ꓢꓲ ꓒꓽ ꓬꓰ-ꓢꓴ ꓔꓯ ꓕꓲ ꓪ ꓡꓰˍ ꓟ ꓤ ꓟꓶ ꓤ ꓠꓬ ꓮꓽ ꓘꓶꓸ ꓜꓳ ꓛꓴ ꓠꓬꓲ ꓢꓲ ꓒꓽ ꓬꓰ-ꓢꓴ ꓟꓲꓽ ꓙꓬ ꓗꓪ ꓟꓳꓼ ꓡ ꓢꓲ ꓬꓲ ꓔꓯ ꓒꓬꓱꓼ ꓗꓷ ꓟ ꓮꓽ ꓙꓵ ꓐꓯ ꓟꓽ ꓖꓶˍ ꓡꓳ꓿ ꓖꓳ ꓕꓯ ꓢꓲ ꓒꓽ ꓬꓰ-ꓢꓴ ꓡꓰ ꓬꓲ ꓔꓯ ꓮꓸ ꓟꓬꓱꓽ ꓠꓴ ꓙꓴ ꓠꓲꓹ ꓡꓰ ꓠꓴ ꓔꓯ ꓓꓻ ꓡꓰ ꓝꓲꓳ꓿ ꓧꓪꓸ ꓧꓪ ꓙꓰ ꓠꓴ ꓠꓬ ꓠꓻ ꓓꓴ ꓗꓪ ꓐꓰ ꓩꓴ ꓗꓷˍ ꓟ ꓟꓶ ꓡꓰꓳ ꓐꓰ ꓐꓯ ꓖꓶˍ ꓡꓳ꓿ ꓚꓵ ꓚꓵ ꓖꓳ ꓕꓲ ꓠꓬꓲ ꓖꓳ ꓕꓲ ꓚꓵ ꓕꓯ ꓢꓲ ꓒꓽ ꓬꓰ-ꓢꓴ ꓒ ꓕꓲ ꓗꓪ ꓔꓬ ꓢꓴ ꓮꓽ ꓟꓬꓹ ꓣꓳ ꓚꓳˍ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓡꓰ ꓫꓬꓹ ꓖꓶˍ ꓟ ꓟꓶ ꓢꓲ ꓚꓲ ꓛꓬ ꓤꓶ ꓒꓳꓽ ꓡꓶꓸ ꓗꓷˍ ꓟ ꓣꓱꓽ ꓛꓰ ꓔꓯ ꓘꓳ ꓣꓴ ꓟꓶ ꓡꓰ ꓢꓴ ꓠꓬ ꓙꓵꓻ ꓠꓲꓹ ꓡꓰ ꓢꓲ ꓒꓽ ꓬꓰ-ꓢꓴ ꓔꓯ ꓕꓲ ꓪꓺꓼ ꓡꓰ ꓠ ꓞꓲ ꓢꓯꓼ ꓕꓵꓼ ꓢꓴ ꓤ ꓟꓶ ꓤ ꓖꓳ ꓕꓲ ꓣꓳ ꓥ ꓡꓳ꓿ ꓣꓳ ꓤꓶꓻ ꓗꓪ ꓥ ꓟꓲ ꓪꓴ-ꓢ ꓒ ꓕꓲ ꓗꓪ ꓔꓬ ꓥ ꓟꓲ ꓬꓲ ꓪꓽ ꓤꓶꓻ ꓮ ꓕꓯ ꓥ ꓟꓲ ꓟꓽ ꓒꓳꓹ ꓗꓷ ꓢꓴ ꓮꓽ ꓟꓬꓹ ꓚꓳˍ ꓡꓳ꓿ ꓮ ꓟꓶ ꓢꓲ ꓒꓽ ꓬꓰ-ꓢꓴ ꓗꓳ ꓡꓳ ꓗꓪ ꓔꓬ ꓢꓴ ꓐꓴˍ ꓡꓰ ꓐꓰ ꓪꓴ-ꓢ ꓐꓰ ꓠꓶꓽ ꓡꓰˍ ꓕꓲ ꓗ ꓪꓴ-ꓢ ꓟꓸ ꓟꓲ ꓢꓷꓸ ꓡꓰˍ ꓕꓲ ꓗ ꓚꓲ ꓛꓬ ꓤꓶꓻ ꓔꓯ ꓫꓸ ꓔꓱꓹ ꓓꓴ ꓐꓱ ꓶ ꓟꓽ ꓡꓳ꓿ ꓚꓲ ꓛꓬ ꓤꓶꓻ ꓫꓸ ꓔꓱꓹ ꓓꓴ ꓐꓱ ꓶ ꓠꓬ ꓚꓲ ꓛꓬ ꓖꓳ ꓓꓱ ꓡꓰ ꓙꓵꓻ ꓠꓲꓹ ꓒ ꓐꓲ ꓬꓰ ꓢꓲ ꓢꓲ ꓒꓽ ꓔꓬ ꓗꓪ ꓙꓰ ꓠꓹ ꓟ ꓟꓲ ꓣꓱꓽ ꓞꓹ ꓡꓳ ꓐꓰ ꓫꓵꓽ ꓜꓲ ꓠꓽ ꓙꓳˍ ꓟ ꓤ ꓟꓶ ꓤ ꓟꓸ ꓟꓲ ꓗꓪ ꓐꓰ ꓣꓳ ꓢꓳ ꓣꓴ ꓐ ꓡ ꓟ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓗꓷ ꓫ ꓟꓳ ꓪ꓿ ꓮ ꓟꓶ ꓠꓬ ꓬꓲ ꓟꓶ ꓓꓵ ꓚꓴ ꓥ ꓟ ꓟꓴꓽ ꓗꓪ ꓡꓯꓼ ꓫꓴ ꓦ ꓖꓶ ꓙꓴ ꓞꓲ ꓡꓳ꓿ ꓡꓲ ꓢꓴ ꓢꓯꓼ ꓚꓴ ꓔꓯ ꓠꓽ ꓠꓹ ꓢꓯꓼ ꓖꓶ ꓔꓬ ꓢꓴ ꓬꓲꓼ ꓤ ꓠꓬꓲ ꓤ ꓒꓴ ꓮꓽ ꓙꓵ ꓗꓸ ꓞꓲ ꓢꓲ ꓡꓲ ꓟ ꓠꓬꓲ ꓕꓲ ꓠꓬꓲ ꓔꓯ ꓑꓯꓹ ꓟꓶ ꓡꓰ ꓝꓲ꓿ ꓮꓽ ꓙꓵ ꓢꓴ ꓧꓪ ꓧꓪ ꓔꓬ꓿